ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓱ ꓕꓲ ꓠꓽ ꓟ ꓠꓬ ꓡꓲꓽ ꓒꓰꓼ ꓐꓰ ꓙꓵꓻ ꓠꓲꓹ ꓚꓱꓹ꓾ ꓢ ꓪꓽ ꓕꓱ ꓗꓪ ꓠꓬ ꓡꓲꓽ ꓒꓰꓼ ꓕꓲ ꓟꓹ ꓟ ꓠꓬ ꓮ ꓡꓲ ꓪꓰ ꓣꓳ ꓙꓵꓻ ꓠꓲꓹ ꓚꓱꓹ ꓪꓴ-ꓢ ꓦ ꓡꓱ ꓚꓱꓹ ꓗꓪ ꓠꓷꓼ ꓞꓹ ꓙꓬ ꓡ ꓐꓯ ꓟ ꓔꓯ ꓣꓳ ꓓꓵꓽ ꓙꓽ ꓠꓬꓲ ꓡꓯ꓿ ꓕꓱ ꓡꓱ ꓐꓰ ꓡꓲꓽ ꓒꓰꓼ ꓕꓲ ꓙꓰ ꓪꓴ-ꓢ ꓦ ꓡꓱ ꓚꓱꓹ ꓗꓪ ꓗꓳꓸ ꓜꓲꓼ ꓙꓳ ꓠꓹ ꓟ ꓐꓱ ꓶ ꓣꓳ ꓬꓲ ꓪꓴꓸ ꓬꓲ ꓠꓯ ꓔ ꓟ ꓠꓬ ꓑꓱ-ꓣꓴ-ꓩꓮꓲ ꓐꓯ ꓟ ꓣꓳ ꓡꓲꓽ ꓒꓰꓼ ꓔꓯ ꓢꓲꓽ ꓫꓬ ꓡꓲ ꓝꓲ ꓠꓹ ꓟ ꓬꓳꓸ ꓚꓰꓼˍ ꓡꓳ꓿ ꓔꓯ ꓥꓳꓽ ꓐꓯ ꓠꓬ ꓣꓳ ꓡꓲ ꓢꓴ ꓫꓵꓽ ꓗꓪ ꓮꓽ ꓠꓱ ꓣꓳ ꓪꓴ-ꓢ ꓔꓯ ꓟꓽ ꓢꓷꓸ ꓟ ꓦꓬꓼ ꓠꓬꓲ ꓗꓪ ꓮꓽ ꓒꓵꓽ ꓑ ꓤꓲ ꓕꓯ ꓠꓲꓽ ꓔꓯ ꓔꓲ ꓡꓴ ꓢꓲ ꓠꓲꓽ ꓔꓯ ꓔꓲ ꓖꓶˍ ꓟ ꓕꓱ ꓡꓱ ꓫꓵꓽ ꓡꓲꓽ ꓒꓰꓼ ꓔꓯ ꓡꓳ ꓩꓴ ꓗꓷ ꓢꓲ ꓠꓬꓲ ꓖꓳ ꓟ ꓗꓪ ꓜꓲꓻˍ ꓟ ꓧꓳꓽ ꓠꓹ ꓟ ꓕꓱ ꓡꓱ ꓐꓰ ꓬꓳꓸ ꓚꓰꓼˍ ꓡꓳ꓿ ꓪꓴ-ꓢ ꓦ ꓡꓱ ꓢꓴ ꓒꓬꓱꓼ ꓡꓳ ꓡꓲꓽ ꓒꓰꓼ ꓮꓽ ꓙꓵ ꓔꓯ ꓡꓳ ꓒꓰ ꓗꓷ ꓐꓯ ꓟ ꓠꓬ ꓟꓽ ꓜꓳꓽ ꓐꓷ꓿ ꓮ ꓡꓲ ꓐꓰ ꓜꓳꓽˍ ꓡ ꓐꓰ ꓐꓯ ꓠꓬ ꓣꓳ ꓡꓲꓽ ꓒꓰꓼ ꓣꓳ ꓡꓲꓽ ꓚꓱꓹ ꓔꓯ ꓬꓲ ꓜꓲ ꓐꓰ ꓢꓲꓽ ꓫꓬ ꓡꓰ ꓝꓲ ꓢꓲ ꓠꓬꓲ ꓣꓳ ꓡꓲꓽ ꓒꓰꓼ ꓘꓴꓽ ꓗꓪ ꓪꓴ-ꓢ ꓬꓲ ꓐꓯ ꓘꓶꓽ ꓪꓴ-ꓢ ꓬꓲ ꓚꓱꓹ ꓕꓱ ꓡꓱ ꓐꓰ ꓗꓷ ꓠꓹ ꓟ ꓬꓳꓸ ꓚꓰꓼˍ ꓡꓳ꓿ ꓔꓯ ꓥꓳꓽ ꓐꓯ ꓠꓬ ꓣꓳ ꓪꓴ-ꓢ ꓦ ꓡꓱ ꓢꓴ ꓡꓲꓽ ꓒꓰꓼ ꓕꓱ ꓡꓱ ꓐꓰ ꓡꓲ ꓢꓴ ꓡꓲꓽ ꓒꓰꓼ ꓬꓰ ꓕꓯ ꓠꓲꓽ ꓔꓯ ꓔꓲꓸˍ ꓟ ꓥ ꓟ ꓮꓸ ꓕꓽ ꓓꓯꓸˍ ꓟ ꓧꓪꓽ ꓕꓸ ꓓꓽ ꓛꓬ ꓙ ꓖꓴ ꓫꓱꓽˍ ꓟ ꓝꓮꓲ ꓕꓱ ꓡꓱ ꓫꓵꓽ ꓠꓱꓸ ꓐꓯꓼ ꓦ ꓡꓱ ꓢꓴ ꓙꓵꓻ ꓠꓲꓹ ꓟꓽ ꓙꓳ ꓢꓴ ꓬꓰˍ ꓟ ꓡꓲ ꓢꓴ ꓫꓵꓽ ꓡꓲ ꓢꓴ ꓡꓲꓽ ꓒꓰꓼ ꓔꓯ ꓠꓬ ꓡꓳ ꓒꓰ ꓠꓹ ꓟ ꓮꓽ ꓘꓶꓸ ꓬꓳꓸ ꓚꓰꓼˍ ꓡꓳ꓿ ꓖꓳ ꓡꓱ ꓐꓯ ꓥ ꓟꓲ ꓣꓳ ꓜꓲꓻˍ ꓟ ꓡꓲꓽ ꓒꓰꓼ ꓶꓼ ꓖꓪꓽ ꓜꓲꓻˍ ꓟ ꓥꓳꓽ ꓝꓮꓲ ꓔꓯ ꓥꓳꓽ ꓐꓯ ꓠꓬ ꓣꓳ ꓶꓼ ꓖꓪꓽ ꓣꓳ ꓖꓪ ꓛꓲ ꓛꓲˍ ꓟ ꓕꓱ ꓡꓱ ꓫꓵꓽ ꓠꓬ ꓜꓲꓻˍ ꓟ ꓬꓲ ꓔꓶ ꓙꓱꓽ ꓗꓷ ꓢꓲ ꓠꓬꓲ ꓢꓲꓽ ꓢꓲꓽ ꓫꓬ ꓫꓬ ꓡꓰ ꓬꓰ ꓗꓷ ꓢꓲ ꓠꓬꓲ ꓪꓴ-ꓢ ꓔꓯ ꓔꓲ ꓡꓳꓹ ꓗꓷ ꓢꓲ ꓕꓱ ꓡꓱ ꓐꓰ ꓣꓳ ꓡꓲꓽ ꓒꓰꓼ ꓔꓯ ꓣꓳ ꓦ ꓡꓱ ꓚꓱꓹ ꓗꓪ ꓣꓱꓽ ꓓꓻˍ ꓟ ꓥ ꓡꓳ꓿ ꓖꓳ ꓡꓱ ꓠꓬꓲ ꓣꓳ ꓡꓲꓽ ꓒꓰꓼ ꓣꓳ ꓡꓲꓽ ꓪꓽ ꓔꓯ ꓣꓳ ꓦ ꓡꓱ ꓚꓱꓹ ꓗꓪ ꓕꓱ ꓡꓱ ꓐꓰ ꓗꓷ ꓩꓴ ꓠꓹ ꓟ ꓥꓳ ꓐꓯ ꓠꓬ ꓧꓶꓸ ꓕꓯ ꓑꓱ-ꓣꓴ-ꓩꓮꓲ ꓐꓯˍ ꓟ ꓢꓲꓽ ꓫꓬ ꓡꓰ ꓝꓲ ꓠꓹ ꓟ ꓣꓳ ꓡꓲꓽ ꓒꓰꓼ ꓔꓯ ꓢꓲꓽ ꓫꓬ ꓡꓰ ꓝꓲ ꓠꓹ ꓟ ꓬꓳꓸ ꓚꓰꓼˍ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓬꓲ ꓔꓶ ꓙꓱꓼ ꓡꓶꓸ ꓙꓰ ꓡꓶꓸ ꓗꓷ ꓠꓹ ꓟ ꓬꓳꓸ ꓚꓰꓼˍ ꓡꓳ꓿ ꓬꓲ ꓔꓶ ꓙꓱꓼ ꓡꓶꓸˍ ꓟ ꓮ ꓡꓲ ꓡꓶꓸˍ ꓐꓯ ꓠꓯ ꓮꓽ ꓠꓱ ꓣꓳ ꓮ ꓒꓵꓽ ꓮ ꓑ ꓪꓴ-ꓢ ꓔꓯ ꓟꓽ ꓢꓷꓸ ꓟ ꓦꓬꓼ ꓠꓬꓲ ꓗꓪ ꓠꓲꓽ ꓔꓯ ꓔꓲ ꓖꓶˍ ꓟ ꓬꓰ ꓫꓵꓽ ꓕꓲ ꓫꓵꓽ ꓫꓵꓽ ꓠꓲꓽ ꓔꓯ ꓔꓲ ꓖꓶ ꓠꓹ ꓟ ꓐꓯ ꓢꓲ ꓠꓬꓲ ꓓꓳ ꓡ ꓟ ꓡꓲꓽ ꓒꓰꓼ ꓕꓱ ꓡꓱ ꓫꓵꓽ ꓥꓳꓽ ꓙꓱ ꓕꓱ ꓡꓱ ꓮꓽ ꓙꓵ ꓔꓯ ꓠꓬ ꓪꓴ-ꓢ ꓔꓯ ꓟꓳꓸ ꓕꓱ ꓡꓱ ꓐꓰ ꓛꓱꓹ ꓔꓴ ꓠꓹ ꓟ ꓬꓳꓸ ꓚꓰꓼˍ ꓡꓳ꓿ ꓕꓱ ꓡꓱ ꓬꓰ ꓥꓳ ꓐꓯ ꓠꓬ ꓣꓳ ꓡꓲ ꓒꓰꓼ ꓘꓴꓽ ꓗꓪ ꓢꓲꓽ ꓫꓬ ꓡꓰ ꓢꓲ ꓠꓬꓲ ꓪꓴ-ꓢ ꓶꓼ ꓤ ꓫꓱꓹ ꓤ ꓖꓶˍ ꓟ ꓪꓴ-ꓢ ꓟꓬꓱ ꓓꓳꓽ ꓖꓶˍ ꓟ ꓕꓱ ꓡꓱ ꓫꓵꓽ ꓡꓲ ꓒꓰꓼ ꓒꓵꓽ ꓡ ꓥꓳ꓿ ꓪꓴ-ꓢ ꓦ ꓡꓱ ꓢꓴ ꓒꓵꓽ ꓡꓺꓳ ꓐꓯ ꓢꓲ ꓡꓲ ꓒꓰꓼ ꓔꓯ ꓡꓳ ꓩꓴ ꓗꓷ ꓟꓽ ꓛꓵ꓿ ꓟꓽ ꓜꓲ ꓟ ꓡꓲ ꓒꓰꓼ ꓕꓲ ꓚꓱꓹ ꓐꓯ ꓠꓬ ꓪꓴ-ꓢ ꓦ ꓡꓱ ꓢꓴ ꓐꓰ ꓟꓽ ꓪꓽ ꓟ ꓪꓴ-ꓢ ꓦ ꓡꓱ ꓢꓴ ꓕꓲ ꓣꓳ ꓙꓲ ꓚꓱꓹ ꓐꓰ ꓟꓽ ꓪꓽ ꓟ ꓔꓯ ꓠꓬ ꓢꓲꓽ ꓫꓬ ꓡꓰ ꓝꓲ ꓠꓹ ꓟ ꓐꓱ ꓶ ꓑꓲ-ꓡꓲ-ꓩꓮꓲ ꓐꓯˍ ꓟ ꓚꓲ ꓛꓬ ꓡꓲ ꓒꓰꓼ ꓚꓲ ꓛꓬ ꓞꓳ ꓙꓳ ꓚꓱꓹ ꓔꓯ ꓕꓱ ꓡꓱ ꓐꓰ ꓫꓬꓻ ꓡꓰ ꓠꓹ ꓟ ꓠꓬ ꓬꓲꓻ ꓚꓴꓽ ꓥ ꓐꓷ꓿ ꓕꓱ ꓡꓱ ꓢꓲ ꓡꓰ ꓣꓳ ꓡꓲ ꓒꓰꓼ ꓐꓰ ꓦ ꓡꓱ ꓚꓱꓹ ꓠꓬ ꓕꓲ ꓡꓰ ꓕꓲ ꓡꓰ ꓐꓰ ꓙꓲ ꓐ ꓡ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲ ꓒꓰꓼ ꓔꓯ ꓣꓳ ꓠꓲꓹ ꓠꓵ ꓠꓵ ꓡꓯ꓾ ꓣꓳ ꓥꓳꓽ ꓫꓵꓽ ꓔꓯ ꓣꓳ ꓠꓲꓹ ꓠꓵ ꓡꓯ꓿ ꓖꓳ ꓡꓱ ꓐꓯ ꓥ ꓟꓲ ꓪꓴ-ꓢ ꓚꓱꓹ ꓐꓰ ꓟꓽ ꓪꓽ ꓟ ꓪꓴ-ꓢ ꓬꓲ ꓙ ꓖꓴ ꓐꓰ ꓟꓽ ꓔꓱꓹ ꓟ ꓣꓳ ꓙꓲ ꓚꓱꓹ ꓐꓰ ꓪꓴꓸ ꓓꓲ ꓪꓴꓸ ꓑ ꓓꓻˍ ꓟ ꓔꓯ ꓠꓬ ꓕꓱ ꓡꓱ ꓐꓰ ꓢꓲꓽ ꓫꓬ ꓡꓰ ꓝꓲˍ ꓥꓳ ꓐꓯ ꓠꓬ ꓪꓴ-ꓢ ꓶꓼ ꓤ ꓫꓱꓹ ꓤ ꓟꓬꓽ ꓠꓬꓲ ꓖꓶ ꓢꓲ ꓠꓬꓲ ꓣꓳ ꓫꓱꓽ ꓥ ꓟꓲ ꓕꓶꓻ ꓞꓹ ꓡꓰ ꓥꓳ ꓐꓰ ꓮꓽ ꓙꓵ ꓢꓴ ꓔꓯ ꓐꓯ ꓟꓴ ꓖꓶ ꓠꓲꓹ ꓫꓵˍ ꓡꓳ ꓢꓸ ꓟꓳ꓿